ꓮꓽ ꓙꓵ ꓢꓴ ꓧꓪ ꓧꓪ꓿ ꓠꓬꓲꓸ ꓠꓬꓲ ꓟ ꓢꓲ ꓫꓬ ꓕꓳ ꓶ ꓔꓯ ꓐꓯ ꓟ ꓩꓴ ꓡ ꓥꓳ꓿ ꓟ-ꓕꓲ ꓕꓳ ꓶ 16 ꓕꓱ 24 ꓝꓲ ꓗꓪ ꓐꓰ 28 ꓝꓲ ꓗꓪ ꓛꓲ꓿ ꓖꓳ ꓕꓯ ꓬꓰ-ꓢꓴ ꓡꓰ ꓬꓲ ꓛꓳꓽ ꓒꓯꓹ ꓐꓴ ꓔꓯ ꓮꓽ ꓟ ꓥꓪ ꓔꓯ ꓛꓳ ꓠꓲꓹ ꓫꓵˍ ꓠꓬ ꓚꓲ ꓛꓬ ꓙꓬ ꓖꓴ ꓡꓴ ꓗꓷ ꓢꓲ ꓬꓲ ꓡꓯꓼ ꓐꓳ ꓔꓶꓸ ꓓꓴ ꓑꓱꓸ ꓔ ꓢꓲ ꓠꓬꓲ ꓥꓪ ꓔꓯ ꓛꓳ ꓡ ꓠꓯꓹ ꓡꓳ꓿ ꓬꓲ ꓚꓲ ꓛꓬ ꓢꓯꓼ ꓟꓬ ꓔꓯ ꓠꓲꓹ ꓥꓳ ꓢꓴ ꓮꓽ ꓟ ꓥ ꓟꓲ ꓬꓲ ꓢꓯꓼ ꓟꓬ ꓒꓲꓼ ꓬꓰ ꓥꓳ꓿ ꓥꓪ ꓐꓱ ꓶ ꓬꓲ ꓢꓯꓼ ꓟꓬ ꓔꓯ ꓟꓽ ꓠꓲꓹ ꓥꓳ ꓢꓴ ꓠꓽ ꓬꓲ ꓢꓯꓼ ꓟꓬ ꓧꓪꓽ ꓟꓶˍ ꓥꓳ꓿ ꓞꓳ ꓤ ꓠꓬ ꓟꓴꓽ ꓗꓴꓸ ꓓꓴ ꓓꓴ ꓮꓽ ꓙꓵ ꓡꓱꓸꓼ ꓒꓳꓹ ꓟꓶˍ ꓟꓲ ꓚꓲ ꓛꓬ ꓢꓯꓼ ꓟꓬ ꓑ ꓖꓶ ꓠꓬ ꓮꓸ ꓫꓵ ꓙꓲ ꓖꓴ ꓟꓶˍ ꓥꓳ ꓪ꓿ ꓞꓳ ꓤ ꓠꓬ ꓮꓸ ꓫꓵ ꓡꓰ ꓬꓲ ꓚꓲ ꓛꓬ ꓢꓯꓼ ꓟꓬ ꓑ ꓟꓶ ꓔ ꓢꓰꓽ꓿ ꓡ ꓞꓳ ꓮꓸ ꓐꓲ ꓠꓬ ꓬꓲ ꓐꓹ ꓐ ꓐꓱ ꓡꓱꓼ ꓡꓱˍ ꓟ ꓠꓯꓸꓼ ꓗꓪ ꓟꓴꓽ ꓗꓪ ꓝꓲ ꓓꓴ ꓐꓴ ꓐꓰ ꓬꓯꓼ ꓡ ꓥꓳ꓿ ꓖꓳ ꓕꓯ ꓮꓽ ꓟ ꓔꓯˍ ꓟꓲ ꓬꓲ ꓬꓰ ꓖꓶˍ ꓟ ꓟꓬꓱꓽ ꓔꓯ ꓛꓳ ꓢꓲ ꓙꓲ ꓖꓶˍ ꓥꓳ꓿ ꓠꓴ ꓪꓽ ꓔꓯ ꓥꓪ ꓐꓯ ꓖꓶˍ ꓠꓬꓲ ꓕꓱ ꓗꓪ ꓦꓰꓼ ꓞꓹ ꓢꓴ ꓕꓲ ꓐꓱ ꓠꓬ ꓡ ꓞꓳ ꓮꓸ ꓐꓲ ꓬꓲ ꓗꓴꓷꓼ ꓠꓯꓸꓼ ꓗꓪ ꓡꓻˍ ꓟ ꓔꓯ ꓟꓽ ꓟꓳꓻ ꓕ ꓑꓳꓸ ꓮ ꓡꓲ ꓥ ꓟꓲ ꓟꓽ ꓫꓵꓽ ꓐꓯ ꓖꓶˍ ꓡꓳ꓿ ꓮ ꓟꓶ ꓵ ꓗꓹ ꓟ ꓠꓬ ꓪꓴ-ꓢ ꓬꓲ ꓢꓲ ꓫꓬ ꓕꓳ ꓶ ꓗꓪ ꓐꓰ ꓥ ꓡꓳ꓿